ꓮꓽ ꓙꓵ ꓔꓯ ꓧꓪ ꓧꓪ꓿ ꓧꓪ ꓗꓴꓸ ꓕꓱ 13 ꓓꓴ ꓚꓱꓹ ꓔꓯ ꓐꓯ ꓟꓴ ꓖꓽ ꓟ ꓙꓴ ꓗꓪ ꓐꓰ ꓠꓬꓲꓸ ꓠꓬꓲ ꓗꓪ ꓠꓬ ꓐꓲ ꓜꓲꓼ ꓟ 13 ꓚꓱꓹ ꓐꓯ ꓟ ꓔꓯ ꓐꓯ ꓟ ꓖꓴ ꓩꓴ ꓡ ꓥꓳ꓿ 13 ꓚꓱꓹ ꓐꓰ ꓗꓴꓸ ꓜꓲꓼ ꓜꓳ ꓢꓲ ꓠꓬꓲ ꓮꓽ ꓟꓬꓹ ꓙꓴ ꓐꓯ ꓔꓬ ꓖꓴˍ ꓡꓳ꓿ ꓟꓲ ꓠꓯ ꓧꓪ ꓗꓴꓸ ꓓꓵ 13 ꓓꓴ ꓙꓴ WHO ꓡꓰ ꓐꓯ ꓟ ꓠꓬ ꓠꓻ ꓟꓽ ꓚꓳ ꓕꓲ ꓗ 13 ꓡꓳ ꓐꓰ ꓐꓯ ꓟꓽ ꓐ ꓡ꓿ ꓡ ꓞꓳ ꓕꓲ ꓣꓳ 13 ꓐꓯ ꓟ ꓠꓬ ꓖꓳ ꓓꓴ ꓕꓲ ꓒꓳꓹ ꓔꓯ ꓟꓳꓸ ꓠꓲꓹ ꓟ ꓕꓲ ꓒꓳꓹ ꓔꓯ ꓟꓳꓸ ꓡꓰ ꓟꓽ ꓞꓲ ꓡ ꓞꓳ ꓕꓲ ꓣꓳ ꓐꓰ ꓕꓲ ꓣꓳ ꓚ ꓡꓯꓽ ꓘꓳˍ ꓟ ꓗꓪ 13 ꓟ ꓠꓬ ꓠꓬꓲ ꓠꓬ ꓕꓲ ꓣꓳ ꓔꓱꓸ ꓟꓽ ꓔꓬ ꓔꓬ ꓗꓳ ꓡꓳ ꓗꓪ ꓔꓬ ꓢꓴ ꓐꓴ ꓐꓰ ꓫꓸ ꓕꓱ ꓡꓯꓽ ꓘꓳ ꓚ ꓡꓯꓽ ꓘꓳ ꓓꓴ ꓙꓳˍ ꓕꓯ ꓡꓰ ꓚꓵ ꓚꓵ 13 ꓡꓳ ꓐꓰ ꓐꓯ ꓐ ꓡ ꓡꓳ ꓐꓰ ꓐꓯ ꓡꓳ꓿ ꓖꓳ ꓡꓱ ꓠꓬꓲ ꓐꓲ ꓜꓲꓼ ꓟ 13 ꓚꓱꓹ ꓐꓯ ꓟ ꓠꓬ ꓮꓸ ꓫꓵ ꓥ ꓡ ꓐꓯ ꓟ ꓔꓯ ꓚ ꓢꓲ ꓢꓳ ꓣꓴ ꓓꓴ ꓬꓰ ꓡꓯ꓿ 13 ꓚꓱꓹ ꓐꓰ ꓐꓯ ꓗꓷ ꓠꓬ ꓣꓳ ꓞꓳ ꓤ ꓮꓽ ꓟꓬꓹ ꓢꓷꓸ ꓔ ꓟ ꓠꓬ ꓖꓳ ꓓꓱ ꓐꓰ ꓠꓲꓹ ꓟ 13 ꓟ ꓥ ꓡꓳ꓿ ꓐꓲ ꓜꓲꓼ ꓟ 13 ꓚꓱꓹ ꓐꓱ ꓶ ꓠꓬ ꓕꓱ ꓠꓬꓲ ꓙꓬ ꓡꓰ ꓟꓽ ꓞꓲ ꓠꓲꓹ ꓟ ꓓꓵꓽ ꓙꓽ ꓚꓱꓹ ꓙꓽ ꓜꓲꓼ ꓢꓷꓸ ꓠꓲꓹ ꓚꓱꓹ ꓒꓴ ꓫꓱ ꓔꓯ ꓟꓳꓸ ꓗꓴ ꓜꓲꓼ ꓙꓳˍ ꓟ ꓚꓱꓹ ꓚꓲ ꓛꓬ ꓔꓬ ꓟ ꓟꓵ ꓐꓰ ꓟꓬꓱꓽ ꓬꓰ ꓗꓴ ꓗꓪ ꓞꓲ 13 ꓠ ꓗꓹ ꓡꓳ ꓐꓰ ꓐꓯ ꓔ ꓡꓳ꓿ ꓕꓱ ꓟ ꓮꓽ ꓙꓵ ꓠꓬ ꓣꓳ ꓗꓴꓸ ꓓꓵ 13 ꓚꓱꓹ ꓐꓰ ꓚ ꓓꓻ ꓟ ꓗꓴ ꓜꓲꓼ ꓙꓳ ꓔꓬ ꓟ ꓚꓱꓹ ꓥ ꓡꓳ꓿ ꓔꓯ ꓥꓳꓽ ꓐꓯ ꓪ ꓠꓬ ꓣꓳ ꓢꓷꓸ ꓠꓲꓹ ꓙꓽ ꓜꓲꓼ ꓚꓱꓹ 13 ꓕꓯ ꓡꓰ ꓖꓳ ꓓꓱ ꓗꓪ ꓔꓬ ꓟꓽ ꓢ ꓕꓯ ꓠꓻ ꓡ ꓕꓯ ꓠꓯ ꓞꓲ ꓟꓸ ꓒ ꓮ ꓡꓲ ꓕꓲ ꓣꓳ ꓔꓯ ꓗꓪ ꓙꓰ ꓢꓲ ꓠꓬꓲ ꓟꓳꓻ ꓖꓶ ꓠ ꓗꓹ ꓟ ꓮ ꓡꓲ ꓫꓵꓽ ꓚꓱꓹ ꓔꓯ ꓤ ꓟꓳ ꓠ ꓔ ꓟ ꓔꓯ ꓢꓷ ꓐ ꓡ ꓟ ꓥ ꓡꓳ꓿ ꓚꓲ ꓛꓬ ꓔꓯ ꓒꓴ ꓙꓳˍ ꓕꓯ ꓡꓰ 13 ꓡ ꓓꓴ ꓐꓱ ꓶ ꓠꓯ ꓞꓲ ꓫꓸ ꓡꓳ ꓡ ꓟ ꓥ ꓡꓳ꓿ ꓖꓳ ꓓꓱ 13 ꓓꓴ ꓚꓱꓹ ꓔꓯ ꓐꓯ ꓕꓯ ꓣꓳ ꓔꓯ ꓠꓻ ꓟꓽ ꓙꓳ ꓕꓯ ꓠꓽ ꓖꓳ ꓓꓱ 13 ꓟ ꓥ ꓡꓳ ꓐꓰ ꓐꓯ ꓐ ꓡ ꓡꓳ꓿ 13 ꓕꓯ ꓡꓰ ꓣꓳ ꓙꓰ ꓠꓲꓹ ꓫꓵˍ ꓟ ꓗꓪ ꓙꓰ ꓐ ꓡ꓾ ꓬꓰ ꓠꓲꓹ ꓫꓵˍ ꓟ ꓔꓯ ꓬꓰ ꓐ ꓡ꓾ ꓜꓽ ꓠꓲꓹ ꓫꓵˍ ꓟ ꓔꓯ ꓟꓲ ꓜꓽ ꓐ ꓡ ꓟ ꓥ ꓡꓳ꓿ ꓕꓱ ꓟ ꓔꓯ ꓠꓬ ꓣꓳ ꓮꓽ ꓙꓵ ꓢꓷꓸ ꓔ ꓟ ꓥ ꓡꓳ꓿ ꓠꓻ ꓔꓬ ꓒꓬꓽ ꓔꓬ ꓕꓯ ꓮꓸ ꓫꓵ ꓔꓯ ꓥ ꓟꓲ ꓣꓳ ꓬꓰ ꓟꓽ ꓐ ꓡꓳ꓿ ꓕꓱ ꓡꓱ ꓠꓻ ꓟꓽ ꓙꓳ 13 ꓠꓹ ꓟ ꓐꓱ ꓶ ꓠꓬ ꓠꓻ ꓡ ꓕꓯ ꓡꓰ ꓠꓻ ꓫꓸ ꓟ ꓟꓽ ꓥ ꓥ ꓟꓽ ꓒꓬꓱꓼ ꓡ ꓕꓯ ꓡꓰ ꓠꓻ ꓒꓬꓱꓼ ꓡ ꓚꓱꓹ ꓔꓯ ꓤ ꓟꓳ ꓠ ꓔ ꓟ ꓥ ꓡꓳ꓿ ꓠꓯ ꓞꓲ ꓟꓸ ꓒ ꓟꓸ ꓟ ꓐꓴ ꓡꓰ ꓐꓯ ꓖꓶ ꓡ ꓟ ꓚꓱꓹ ꓔꓯ ꓞꓳ ꓫꓴ ꓠ ꓗꓹ ꓡꓳ꓿ ꓠꓻ ꓒꓬꓽ ꓡ ꓕꓯ ꓥ ꓟꓲ ꓠꓬ ꓠꓬꓲ ꓠꓻ ꓡ ꓗꓪ ꓞꓲ ꓦꓵꓻ ꓔ ꓟ ꓔꓯ ꓟꓽ ꓬꓰ ꓬꓰ ꓠꓻ ꓫꓸ ꓠ ꓗꓹ ꓡꓳ ꓐꓯ ꓟ ꓔꓯ ꓥ ꓟꓲ ꓟꓽ ꓞꓲ ꓟꓽ ꓡꓯꓼ ꓕꓯ ꓡꓰ ꓣꓳ ꓮꓽ ꓙꓵ ꓢꓷꓸ ꓔ ꓟ ꓥ ꓡꓳ꓿ ꓧꓪꓽ ꓗꓴ ꓓꓵ ꓕꓲ ꓒꓳꓹ ꓗꓪ 13 ꓓꓴ ꓐꓱ ꓶ ꓠꓬ ꓕꓲ ꓠꓬꓲ ꓕꓲ ꓠꓬꓲ ꓚꓱꓹ ꓬꓰ ꓓꓳ ꓡ ꓠ ꓬꓰˍ ꓟ ꓢꓯꓼ ꓙꓳ ꓡ ꓠ ꓜꓽ ꓓꓳꓽˍ ꓟ ꓐꓰ ꓣꓳ ꓔꓯ ꓠꓻ ꓒꓬꓱꓼ ꓡ ꓝꓲˍ ꓟ ꓠꓻ ꓓꓴ ꓓꓴ ꓡꓰ ꓝꓲˍ ꓟ ꓗꓪ ꓐꓰ ꓤ ꓟꓳˍ ꓟ ꓕꓱ ꓡꓱ ꓬꓰ ꓠ ꓔ ꓟ ꓥ ꓡꓳ꓿ ꓔꓯ ꓥꓳ ꓣꓳ ꓟꓬꓱꓽ ꓬꓰ ꓔꓬ ꓕꓯ ꓠꓻ ꓓꓴ ꓟꓽ ꓓꓴ ꓡꓰ ꓠꓹ ꓟ ꓐꓱ ꓶ ꓤ ꓟꓳ ꓢꓲ ꓟꓬꓱꓽ ꓬꓰˍ ꓟ ꓛꓲ ꓡꓱ ꓜꓲ ꓒꓶꓽ ꓐꓰ ꓬꓲ ꓫꓵꓽ ꓬꓲ ꓙꓰ ꓔꓯ ꓟꓽ ꓣꓱꓽ ꓟ ꓖꓳ ꓓꓴꓽ ꓗꓪ ꓠꓻ ꓟꓽ ꓓꓴ ꓡ ꓠꓹ ꓠꓯ ꓞꓲꓼ ꓗꓹ ꓟ ꓕꓱ ꓡꓱ ꓫꓵꓽ ꓔꓯ ꓬꓰ ꓠ ꓔ ꓟ ꓥ ꓡꓳ꓿ ꓝꓮꓲ ꓖꓳ ꓓꓴꓽ ꓔꓬ ꓢ ꓓꓴ ꓠꓬ ꓣꓳ ꓠꓲꓹ ꓟ ꓔꓬ ꓢ ꓟ ꓐꓰ ꓟꓲ ꓝꓸ ꓡꓯꓽ ꓘꓳ ꓓꓻˍ ꓟ ꓥ ꓡꓳ꓿ ꓔꓬ ꓟꓽ ꓢ ꓢꓴ ꓠꓻ ꓔꓬ ꓢꓴ ꓠꓬ ꓠꓲꓹ ꓟ ꓫꓸ ꓠꓲꓹ ꓟ ꓙ ꓡꓰ ꓢ ꓡꓳ꓿ ꓠꓲꓹ ꓟ ꓫꓸ ꓠꓲꓹ ꓟ ꓙ ꓔꓬ ꓢꓴ ꓥ ꓟꓲ ꓬꓲ ꓫꓵꓽ ꓬꓲ ꓙꓰ ꓣꓱꓽ ꓡ ꓟ ꓚꓲ ꓛꓬ ꓞꓳ ꓚꓲ ꓛꓬ ꓟꓽ ꓗꓪ ꓫꓵ ꓟꓽ ꓑꓶꓸ ꓓꓴ ꓔꓬ ꓟꓽ ꓢ ꓗꓷ ꓡ ꓗꓪ ꓡꓳ꓿ ꓠꓲꓹ ꓟ ꓔꓬ ꓢ ꓓꓴ ꓔꓯ ꓐꓯ ꓕꓯ ꓞꓳ ꓤ ꓕꓲ ꓣꓳ ꓠꓬ ꓮ ꓕꓯ ꓥ ꓟꓲ ꓗꓹ ꓞꓲ ꓔꓬ ꓠ ꓗꓹ ꓡꓳ ꓐꓰ ꓐꓯ ꓟ ꓠꓹ ꓟꓽ ꓥ꓿ ꓖꓳ ꓡꓱ ꓥ ꓟꓲ ꓬꓲ ꓠꓲꓹ ꓟ ꓗꓪ ꓒꓬꓱꓼ ꓔꓬ ꓟ ꓬꓲ ꓗꓳ ꓡꓳ ꓗꓪ ꓔꓬ ꓢꓴ ꓐꓴ ꓐꓰ ꓚ ꓡꓯꓽ ꓘꓳ ꓔꓬ ꓟ ꓕꓱ ꓠꓬꓲ ꓫꓵꓽ ꓡꓱꓸ ꓗꓪ ꓔꓬ ꓢ ꓠ ꓗꓹ ꓡꓳ꓿ ꓞꓳ ꓤ ꓕꓲ ꓣꓳ ꓠꓬ ꓠꓲꓹ ꓟ ꓙ ꓠꓹ ꓟꓽ ꓜꓳ ꓕꓲ ꓗ ꓠꓲꓹ ꓟ ꓓꓵꓽ ꓙꓽ ꓘꓶꓻ ꓡꓶꓽ ꓓꓴ ꓠꓲꓹ ꓟ ꓢꓴ ꓢ ꓓꓴ ꓟꓽ ꓜꓳ ꓕꓲ ꓗ ꓐꓰ ꓠꓲꓹ ꓟ ꓔꓬ ꓢ ꓡꓳ ꓐꓰ ꓟꓲ ꓐꓯ ꓟꓽ ꓐ ꓡ ꓟ ꓥ ꓡꓳ꓿ ꓬꓲ ꓠꓬ ꓚꓲ ꓛꓬ ꓤꓶꓻ ꓔꓯ ꓚꓲ ꓛꓬ ꓘꓳ ꓣꓴ ꓢꓲ ꓠꓲꓹ ꓡꓵ ꓗꓴ ꓠ ꓗꓹ ꓡꓳ꓿ ꓫꓸ ꓓꓴ ꓔꓳꓹ ꓜꓳꓽ ꓡ ꓕꓯ ꓫꓵꓽ ꓪꓴꓻ ꓖꓳ ꓟ ꓔꓯ ꓔꓱꓹˍ ꓟ ꓚꓴꓹ ꓗꓪ ꓐꓰ ꓗꓳꓸ ꓘꓳ ꓙꓰ ꓐ ꓡ ꓠ ꓗꓹ ꓡꓳ꓿ ꓟꓬꓱꓽ ꓬꓰ ꓖꓴ ꓐꓰ ꓦꓲ ꓘꓴꓽ ꓠꓯꓸ ꓗꓪ ꓬꓲ ꓗ ꓚꓴ ꓚꓴ ꓡꓰ ꓔꓬ ꓢꓲ ꓠꓬꓲ ꓠꓲꓹ ꓟ ꓗ ꓞꓲ ꓓꓴ ꓔꓯ ꓧꓪ ꓗꓴ ꓠ ꓗꓹ ꓡꓳ꓿ ꓠꓲꓹ ꓪꓽˍ ꓟ ꓠꓲꓹ ꓟ ꓜꓳꓽ ꓠ ꓗꓹ ꓡꓳ꓿ ꓚꓲ ꓛꓬ ꓬꓲꓻ ꓐ ꓡ ꓟ ꓔꓯ ꓢꓷꓸ ꓠ ꓗꓹ ꓡꓳ꓿ ꓕꓲ ꓐꓱ ꓠꓬ ꓚꓲ ꓛꓬ ꓬꓲꓻ ꓐ ꓡ ꓟ ꓕꓯꓽ ꓢꓲ ꓬꓲꓻ ꓠꓲꓹ ꓫꓵ ꓢꓲ ꓠꓬꓲ ꓟꓽ ꓧꓪꓸ ꓡꓰ ꓕꓯ ꓧꓪꓸ ꓡꓰ ꓢꓴ ꓔꓯ ꓡꓳꓸ ꓢꓲ ꓠꓲꓹ ꓟ ꓙ ꓡꓰ ꓗꓴˍ ꓟ ꓑꓶꓸ ꓓꓴ ꓥ ꓡꓳ꓿ ꓠꓲꓹ ꓟ ꓕꓲ ꓒꓳꓹ ꓐꓰ ꓧꓪꓽ ꓗꓳꓸ ꓓꓵ ꓕꓲ ꓒꓳꓹ ꓔꓬ ꓢ ꓓꓴ ꓚꓴ ꓠꓬ ꓝꓸ ꓓꓻ ꓟ ꓑꓶꓸ ꓓꓴ ꓕꓱ ꓠꓬꓲꓽ ꓟ ꓡꓱꓸ ꓔꓯ ꓔꓲ ꓟꓳꓸ ꓣꓱꓽ ꓬꓰ ꓠ ꓗꓹ ꓡꓳ꓿ ꓣꓳ ꓠꓲꓹ ꓟ ꓐꓰ ꓖꓳ ꓓꓱ ꓔꓬ ꓢ ꓓꓴ ꓐꓱ ꓶ ꓞꓳ ꓫꓱꓽ ꓠ ꓗꓹ ꓟ ꓚꓴ ꓔꓯ ꓠꓬ ꓮꓽ ꓟ ꓥ ꓟꓲ ꓢꓷꓸ ꓔ ꓟ ꓥ ꓡꓳ꓿ ꓡꓯꓼ ꓕꓲ ꓬꓲꓻ ꓐ ꓡ ꓠꓹ ꓟ ꓠꓬ ꓟꓬꓽ ꓠꓬꓲ ꓣꓳ ꓚꓵˍ ꓡꓳ꓿ ꓕꓲ ꓠꓬꓲ ꓕꓲ ꓠꓬꓲ ꓖꓳ ꓓꓱ ꓢꓯꓼ ꓜꓳ ꓡꓰ ꓠ ꓜꓽ ꓠ ꓔ ꓡꓳ꓿ ꓢꓯꓼ ꓠꓯꓸ ꓞꓲꓼ ꓢꓲ ꓟꓽ ꓞꓲ ꓣꓳ ꓔꓯ ꓢꓯꓼ ꓜꓳ ꓡꓰ ꓝꓲˍ ꓟ ꓜꓽ ꓓꓴ ꓔꓯ ꓟꓬꓽ ꓠꓬꓲ ꓜꓽ ꓠ ꓗꓹ ꓟ ꓥ ꓡꓳ꓿ ꓠꓬꓲ ꓠꓹ ꓢꓲ ꓟꓬꓱꓽ ꓬꓰ ꓔꓬ ꓪ ꓢꓴ ꓙꓲꓽ ꓙꓲꓽ ꓡ ꓡ ꓬꓰˍ ꓟ ꓟꓽ ꓙꓳ ꓢꓴ ꓐꓴ ꓠꓬ ꓕꓲ ꓠꓬꓲ ꓗꓪ 20 ꓧꓶꓹ 30 ꓧꓶꓹ ꓞꓲ ꓞꓲ ꓡꓱ ꓡꓯꓼ ꓡꓱ ꓖꓶ ꓚꓵꓸ ꓬꓰ ꓓꓳ ꓠ ꓬꓰ ꓖꓶ ꓠ ꓔ ꓟ ꓥ ꓡꓳ꓿ ꓐ ꓡ ꓕꓯ ꓠꓬ ꓕꓲ ꓘꓳꓼ ꓕꓲ ꓧꓪꓹ ꓞꓲ ꓚꓲ ꓛꓬ ꓖꓳ ꓓꓱ ꓗꓪ ꓠꓻ ꓜꓳ ꓟꓽ ꓜꓳ ꓠꓯꓸ ꓞꓲꓼ ꓦꓲ ꓗꓪ ꓙꓰ ꓢꓲ ꓡꓳꓸ ꓠꓬꓲ ꓠ ꓔ ꓡꓳ꓿ ꓝꓮꓲ ꓕꓲ ꓚꓱꓹ ꓠꓬ ꓠꓲꓹ ꓟ ꓓꓵꓽ ꓙꓽ ꓫꓸ ꓓꓴ ꓔꓯ ꓢ ꓡꓲ ꓝꓲˍ ꓟ ꓚꓱꓹ ꓔꓯ ꓣꓱꓽ ꓬꓰˍ ꓟ ꓕꓳ ꓶ ꓵˍ ꓟ ꓮ ꓡꓲ ꓫꓵꓽ ꓗꓪ ꓥ ꓟꓲ ꓜꓲꓽˍ ꓟ ꓔꓯ ꓡꓰ ꓡꓳꓸ ꓟꓳˍ ꓟ ꓠꓲꓹ ꓟ ꓗꓽ ꓖꓶ ꓗꓴˍ ꓟ ꓠꓲꓹ ꓟ ꓔꓯ ꓦꓵꓻ ꓠ ꓔ ꓟ ꓥ ꓡꓳ꓿ ꓖꓳ ꓓꓱ ꓐꓰ ꓠꓲꓹ ꓟ ꓔꓬ ꓢ ꓠꓹ ꓟ ꓐꓱ ꓶ ꓠꓬ ꓕꓯꓽ ꓢꓲ ꓗꓪ ꓐꓯ ꓗꓷ ꓟ ꓚꓱꓹ ꓐꓴ ꓔꓯ ꓞꓳ ꓫꓴ ꓠ ꓔ ꓟ ꓥ ꓡꓳ꓿ ꓮ ꓟꓶ ꓟ ꓤꓶꓻ ꓦꓬꓼ ꓠꓬꓲ ꓗꓪ ꓠꓬ ꓧꓪ ꓖꓳ ꓓꓱ ꓔꓬ ꓢ ꓟ ꓬꓲ ꓣꓱꓽ ꓛꓰ ꓔꓯ ꓢꓷꓸ ꓡ ꓗꓷ ꓗꓸ ꓠꓯꓸ ꓕꓯ ꓞꓳ ꓤ ꓐꓴ ꓠꓬ ꓠꓻ ꓡ ꓕꓯ ꓡꓰ ꓠꓻ ꓫꓬꓹ ꓟ ꓚꓱꓹ ꓢꓲ ꓟꓽ ꓞꓲ ꓟꓽ ꓒꓬꓱꓼ ꓡ ꓕꓯ ꓡꓰ ꓗꓽ ꓕ ꓟ ꓚꓱꓹ ꓔꓯ ꓣꓱꓽ ꓬꓰ ꓡ ꓔꓬ ꓟ ꓥ ꓡꓳ꓿ ꓕꓱ ꓟ ꓔꓯ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓖꓳ ꓓꓱ ꓐꓰ ꓠꓲꓹ ꓟ ꓔꓬ ꓢ ꓢꓲ ꓗꓸ ꓞꓹ ꓟ ꓤꓶꓻ ꓔꓯ ꓘꓳ ꓣꓴ ꓐ ꓡ ꓝꓲ꓿ ꓮꓽ ꓙꓵ ꓢꓴ ꓧꓪ ꓧꓪ ꓔꓬ꓿